ᖃᓄᐃᓕᐅᕆᖅᑯᒍᑦ ᐊᕐᓇᐅᖃᑎᒃᑲ, ᑐᙵᓱᒋᑦᓯ ᓯᕗᓪᓕᐹᒧᑦ ᑕᑯᓐᓇᕋᑦᓴᓕᐊᕋᓄᑦ ᐊᑎᓕᒻᒧᑦ Perfect Ten. ᐊᐅᒃᑲᓂᓚᖓᕗᖓ, ᐃᖃᐃᓕᓴᑦᓯᐊᕕᖓᓚᖓᕗᖓ 10 minutes-ᑐᐃᓐᓇᓂᒃ. 10 minutes ᐊᑦᓱᕈᕐᓇᓚᖓᑦᓴᖓᔭᐃᑦᑐᖅ. ᐃᒪᐃᑦᑑᓗᑎᒃ ᑕᓪᓕᒪᑦ ᐃᖃᐃᓕᓴᕈᓰᑦ ᐊᑐᓂᑦ 1 minute-ᑐᖃᑦᑕᓚᖓᔪᑦ. ᒪᕐᕈᐃᕕᓚᖓᔭᒃᑲ ᐱᐅᓂᖅᐹᓂ 10 minutes-ᑐᕈᓐᓇᑐᓂ ᐃᖃᐃᓕᓴᕈᓯᖅᑖᓂᐊᕋᕕᑦ. ᐱᓇᓱᐊᓕᖅᑕᐃ ᐱᕕᑦᓴᒥ ᐊᓯᐸᒐᑦᓴᖃᙱᓐᓇᑦᑕ, ᐊᕐᓇᒐᓛᓘᑦᓱᑕ ᐊᖓᔪᖅᑳᖑᒐᑦᑕ ᐱᔭᑦᓴᖃᖅᓱᑕ ᐱᒋᐊᓕᖅᑕ. ᓯᕗᓪᓕᐹᒥ ᓯᕿᙳᔭᕋ ᐱᒋᐊᖅᑎᓗᒍ, ᓯᕗᓪᓕᐹᖅ ᐃᖃᐃᓕᓴᕈᓯ ᐊᑐᓯᔭᕗᑦ ᐱᔭᕆᐊᑭᑦᑐᐸᐅᔮᓗᒃ ᓂᕈᒥᑦᓯᓴᕐᓗᑕᓘᓚᖓᕗᒍᑦ ᑖᒃᑯᓄᖓ ᑕᓪᓕᒪᓄᑦ jumping jacks-ᓯᕗᒍᑦ ᐊᑕᐃ. 1 minute ᐃᓗᐊᓂ ᓱᑲᑦᑑᓚᖓᕗᑎᑦ. ᒥᓯᑦᑕᖃᔭᙱᑯᕕᑦ ᐃᓱᒫᓗᑦᓴᓇᒃ ᐃᑎᒐᖅ ᐊᑕᐅᓯᐅᓈᖅᑎᑎᓪᓗᒍ ᒥᓯᒍᓐᓇᐃᓗᑎᑦ ᓂᒪᖏᓐᓇᕋᕕᑦ ᐃᓘᓐᓈᒍᓈᒻᒪᑐᖅ. ᑲᔪᓯᑕ. ᐊᕼᐊ. ᐊᕼᐊᐃ. ᑲᔪᓯᑕ. ᕿᑎᖅᑲᖓᓂ ᐊᓂᒍᐃᒐᓚᑉᐳᒍᑦ. ᑲᔪᓯᑐᐃᓐᓇᕆᑦ ᐊᓯᑦᔨᒋᐊᖃᕈᕕᐅᒃ ᓂᐅᒃᑭᒃ ᐊᑕᐅᓯᐅᓈᖅᑎᑎᓪᓗᒋᒃ ᐳᑐᒍᒃᑭᓂᒃ ᐊᑦᑐᐃᓂᖅ. ᑕᓕᒃᑭᒃ ᓂᒪᑦᑎᑐᐃᓐᓇᑭᒃ. ᐱᔭᕇᒋᐊᕕᒃᑯᒍᑦ. ᑲᔪᓯᒋᑦ. 5 seconds-ᑐᐃᓐᓇᐅᓕᖅᑐᖅ. 3, 2, 1. ᑕᐃᒪᑦᓯᐊᖅ 1 minute ᓯᕗᓪᓕᐹᖅ ᐊᓂᒍᖅᑯᖅ ᓇᑎᕐᒨᓗᑕ. ᐱᒋᐊᑦᓴᐅᑎᒋᓗᑕ ᑐᐃᑦᑎᓂᒃ ᐊᑦᑐᐃᖃᑦᑕᓯᕗᒍᑦ. ᒫᓂ ᐊᐅᓚᔮᖅᑎᓯᑦᑕᐃᓕᓯᕗᑎᑦ ᓯᕝᕕᐊᑭᓐᓂᒃ. ᐃᒫᒃ. ᐱᒍᓐᓇᕕᓕᒫᕐᓄᑦ ᓱᑲᖓᑦᓯᐊᓗᑎᑦ ᖃᓚᓰᑦ ᑯᔭᐱᓐᓅᓕᖓᑎᓪᓗᒍ. ᓱᑲᖓᑎᑦᓯᐊᓗᒍ ᓈᕐᓂ. ᑲᔪᓯᑐᐃᓐᓇᕆᑦ 20 seconds-ᖃᖏᓐᓇᕋᑦᑕ ᐱᑦᓯᐊᖁᒍᑦ. ᓯᕝᕕᐊᑭᒃ ᐊᐅᓚᔮᖅᑎᑕᐃᓕᓗᒋᒃ. 3, 2, 1. ᒪᑭᓕᕐᒥᓗᑕ ᐃᒪᐃᓘᓯᒋᕗᒍᑦ ᐱᔭᕆᐊᑭᑦᑐᑦ 1 minute-ᒥᒃ ᐊᑐᓯᔭᕗᑦ. ᐃᕿᔭᑐᐃᓐᓇᓃᑦ. ᐃᕿᔭᓕᕈᕕᑦ ᐱᒋᐊᕇᖅᑯᑎᑦ. ᒥᓯᑦᓴᒪᕆᒍᓐᓇᒥᔪᑎᑦ. ᐊᕼᐊᐃ. ᑲᔪᓯᒋᑦ ᐃᕿᔭᕐᓂᓂ ᐃᑉᐱᒍᓱᑦᓯᐊᓗᑎᑦ ᐃᕿᔭᕐᓂᓂ ᓰᖅᑰᒃᑭᒃ ᖄᖏᑎᑦᑕᐃᓕᓗᒋᒃ ᐳᑐᒍᒃᑭᓂᒃ. ᐃᑉᐱᒍᓱᑦᓯᐊᒥᓗᑎᑦ ᓯᕝᕕᐊᑭᒃ ᐃᕿᑎᓪᓗᒋᑦ ᑐᓄᓐᓄᑦ ᐅᑉᐸᑏᒃᑭᓗ ᐊᑦᓱᕈᖅᑎᓗᒋᑦ ᓂᑯᕕᒍᕕᑦ. ᑲᔪᓯᒋᑦ 15 seconds ᓱᓕ. ᐱᓇᓱᐊᕆᑦᓯ. ᑲᔪᓯᑐᐃᓐᓇᕆᑦ. ᐊᕼᐊ, ᐊᓂᖅᑎᕆᕕᖓᖁᖓ. ᐊᑦᓱᕈᕐᓇᑐᒪᓐᓇ. ᖃᓗᐊᖅᐸᑦ ᐱᔭᕇᓚᖓᔭᐃᑦ. ᓂᒪᓐᓂᑯᑦ ᐊᑦᓱᕈᕐᓇᐃᓐᓇᖅᓱᓂᓗ. ᐊᓯᐊᖑᓯᒻᒥᔪᖅ ᓯᐊᕿᔭᖅᑐᑎᑐᑦ. ᓯᐊᕿᔭᖅᑐᑎᑐᑦ. ᒫᓂ ᒥᓯᒍᓐᓇᕕᓕᒫᕐᓄᑦ ᒥᓯᓚᖓᔪᑎᑦ. ᓴᓂᕌᒃᑭᓄᑦ. ᐃᑎᒐᐃᑦ ᑐᑦᑎᑕᐃᓕᓗᒍ. ᓱᑲᓐᓂᕆᒍᒪᔭᕐᓄᑦ ᕈᓐᓇᓯᐊᖅᑐᑎᑦ. ᓄᖅᑲᕆᐊᖃᕈᕕᓪᓗᓗᑎᑦ. ᒥᓯᒋᐊᑐᙱᒥᔪᑎᑦ ᐊᕗᖔᓗᒃ. ᐱᔭᕆᐊᑭᓪᓕᑎᕈᓐᓇᑕᐃᑦ ᑐᓪᓕᑐᐃᓐᓇᕋᓕᓪᓗᑎᑦ ᐃᓪᓗᑐᑦ. ᓂᒪᐃᓐᓇᓴᓚᐅᕈᕕᑦ. ᓄᖅᑲᓚᐅᕈᓐᓇᐃᓗᑎᑦ. 1 minute-ᒥᒃ. ᓄᖅᑲᓴᕐᓇᖅ ᐱᔭᕇᓕᕋᑦᑕ ᑖᑦᓱᒥᖓ ᑕᐃᒪ ᐊᑕᐅᓯᕐᒥ ᓱᓕ ᐊᑐᕆᐊᖃᙱᓐᓇᑐᒍᑦ ᑕᐃᒪᐅᓂᐊᓕᕋᑦᑕ. ᓇᑎᕐᒧᑦ. ᐃᑯᓯᑦᑎᓃᓪᓗᑕ ᓯᑉᐱᐊᑎᓐᓂᒃ ᓴᓂᕋᑦᑎᓅᖅᓯᖃᑦᑕᓚᖓᕗᒍᑦ ᐃᒫᒃ. ᐃᑎᒐᕗᑦ ᑲᐃᕕᑦᑎᓗᒋᑦ. ᓈᑦ ᓱᑲᖓᑦᓯᐊᑎᓪᓗᒍ. ᐅᓇ ᑭᖑᓪᓕᐹᖅ ᑕᐃᒪ ᐱᒋᐊᕆᐊᓪᓚᓗᑕ. 20 seconds ᓱᓕ. ᑕᐃᒪᑦᓯᐊᖅ. 3, 2, 1. ᑕᐃᒪᐅᑦᓱᑕᓗ ᑕᓪᓕᒪᓂᒃ ᓯᕗᓪᓕᖏᓐᓂᒃ. ᒫᓐᓇᑲᔪᓯᓗᑕ ᐱᒋᐊᕐᕕᒋᖅᑲᐅᔭᑦᑎᓅᕐᓗᑕ jumping jacks-ᓴᐅᑎᒋᓗᑕ. ᐳᐃᒍᕐᓇᖅ ᐊᓯᑦᔨᒍᓐᓇᕋᕕᐅᒃ ᓂᒪᐃᓐᓇᓴᓚᐅᕈᕕᑦ. ᓄᖅᑲᔪᐃᑦᑑᒋᐊᖃᕋᕕᑦ ᑲᔪᓯᓗᑎᑦ. 10 seconds-ᖃᑐᐃᓐᓇᓕᕋᑦᑕ. ᑲᔪᓯᒋᑦ ᐆᒻᒪᑎᑎᓪᓕᑕᖅᑎᓗᒍ. ᓇᑎᕐᒨᓗᑕ ᑐᐃᑦᑎᓂᒃ ᐊᑦᑐᐃᖃᑦᑕᓯᒋᕗᒍᑦ ᐊᑕᐃ. ᑕᐃᒫᑦᓴᐃᓇᖅ ᓯᑉᐱᐊᑭᑦ ᐃᒪᐃᓗᖅᑎᑕᐃᓕᑦᓯᐊᓗᒋᑦ ᓯᕗᒧᑦ ᑭᖑᒧᑦ ᐃᒪᐃᓕᖓᒍᒪᕗᒍᑦ. ᕿᑲᑐᐃᓐᓇᕈᓐᓇᒥᔪᑎᑦ ᑐᐃᒃᑭᓂᒃ ᐊᑦᑐᐃᖃᑦᑕᕈᒪᙱᑯᕕᑦ. ᐊᑦᓱᕉᓴᖏᓐᓇᖁᑎᑦ. ᑲᔪᓯᒋᑦ. 20 seconds-ᖃᖏᓐᓇᖁᒍᑦ. ᑕᐃᒪ ᓂᑯᕕᒋᐊᓪᓚᓗᑕ ᐃᕿᔭᓯᒌᕆᕗᒍᑦ. ᐊᑦᓱᕈᑦᓴᐃᓇᕆᑦ, ᖃᐅᔨᒪᕗᖓ ᐱᓇᓱᐊᕐᒪᑦ. ᑲᔪᓯᑐᐃᓐᓇᑕ, ᐱᒍᓐᓇᖁᒍᑦ, ᐱᒍᓐᓇᖁᑎᑦ. ᑕᐃᒫᑦᓯᐊᖅ, ᖃᓄᐃᓘᕐᓃᑦ ᐃᑉᐱᒋᑦᓯᐊᓗᒍ. ᐊᑦᓱᕈᖅᑎᓗᒋᑦ, ᓯᑉᐱᐊᑯᒃ ᐃᕿᓗᑎᑦ, ᖃᑎᒐᐃᑦ ᒪᑭᑕᑦᓯᐊᑎᓪᓗᒍ. ᓂᒪᒍᓐᓇᓯᐊᕈᕕᑦ, ᓯᑉᐱᐊᑯᑦ ᕿᑎᒃᑯᓗ ᐃᒪᐃᓗᖅᑕᐃᓕᑦᓯᐊᕆᑦ. ᐊᐅᒃᑲ, ᐊᐅᒃᑲ. ᐃᕿᔭᕐᓗᑎᑦ ᐅᑉᐸᑏᒃᑭᑦ ᐊᒻᒧᑎᓪᓗᒋᑦ. 10 seconds ᓱᓕ. ᐱᑦᓯᐊᖁᓯ. ᐱᑦᓯᐊᖁᓯ. ᑕᐃᒪ. ᐊᓱᐃᓛᒃ ᓇᑎᕐᒧᑦ, ᐃᓛᐅᒃᑲ, ᓯᐊᖅᑭᔭᖅᑐᑎᑐᑦ, ᐊᑕᐃ, ᓯᐊᖅᑭᔭᖅᑐᑎᑐᑦ. 1 minute ᑲᔪᓯᔪᒥᒃ. Keep it moving. ᒥᓯᑦᑕᓗᑎᑦ ᓴᓂᕋᕐᓄᑦ. Side to side. ᐃᕿᖓᑦᓯᐊᓗᑎᑦ, 10 ᑐᑭᒧᐊᑦᓯᐊᑎᓪᓗᒍ, ᐃᒪᐃᓕᖓᔪᒥᒃ ᑕᑯᒍᒪᙱᑦᑐᖓ. ᓴᑉᐲᑦ ᐊᒻᒪᓯᒪᑦᓯᐊᓗᓂ, ᑲᔪᓯᒋᑦ, ᐊᑏᓗ, ᐱᓱᖔᕈᓐᓇᑐᑎᑦ, ᓂᒪᐃᓐᓇᓴᓚᐅᕈᕕᑦ. As you're still moving. 10 minutes-ᖃᑐᐃᓐᓇᕋᑦᑕ ᐱᓇᓱᐊᖅᑕᑎᓐᓂᒃ. ᑕᐃᒪᐅᓚᖓᓕᖅᓱᑕ. That's it. So keep working. ᑲᔪᓯᒋᑦ ᐱᒍᓐᓇᖁᑎᑦ. ᐊᑕᐅᓯᐊᑐᐃᓐᓇᕆᐊᖃᓕᖅᑐᒍᑦ ᑕᐃᒪᐅᓂᐊᓕᕋᑦᑕ. We're done. You can go. ᐃᓱᒪᒥᓚᖓᓯᔪᑎᑦ ᑭᖑᓂᖓᒍᑦ. The rest of the day. ᑕᐃᒪ. ᓇᑎᕐᒨᓗᑕ ᓈᑦᑎᓂᒃ ᓄᒃᑭᓴᐃᓕᖅᑕ. Here we ᐊᑕᐃ. ᑐᐃᑦᑎᓂᒃ, ᐃᑯᓯᑦᑎᓂᒃ, ᐃᓚᐃ, ᐊᒻᒧᑦ, ᐊᒻᒧᑦ, ᐊᒻᒧᑦ. ᐱᑦᓯᐊᖁᑎᑦ. ᐊᑦᓱᑦ ᑭᖑᓪᓕᐹᖅᓱᓕᖅᑯᑎᑦ. 30 seconds. 15. ᓯᐊᕿᑖᖅᑯᖓ ᐅᒃᑲᓐᓂᕐᓂᑯᒐᓄᑦ. ᖃᑕᐅᑦᓴᓚᐅᕈᕕᑦ. ᑕᐃᒪ. 10 minutes-ᓂᒃ ᐊᐅᒃᑲᓐᓂᖅᓱᑕ ᐃᖃᐃᓕᓴᖅᑯᒍᑦ. ᐱᐅᔪᐊᓘᕋᑖᖅᑯᖅ. ᐱᑦᓯᐊᖁᑎᑦ. ᐱᓯᑎᐊᓘᕗᑎᑦ. ᐅᓪᓗᓯᐅᑦᓯᐊᕙᕐᔪᐊᓕᕆᑦ. ᐊᕼᐊᐃ, ᐊᕐᓇᐃᑦ ᓲᖑᔪᐊᓗᐃᑦ ᑕᒃᑲᓂ. ᑕᑰᑎᓛᕆᕗᒍᑦ ᑭᖑᓪᓕᒥ.